ᐊᐱᖅᑯᖅᐸᑦ. ᑐᙵᓱᒋᑦᓯᓂᒃ ᐅᖃᐅᑎᒃᑲ ᓈᓇ ᓴᓇᐅᓚᐅᔪᖓ, ᑕᕝᕙᐅᓇ ᑭᐱᙳᔭᐅᑎᒃᑯᑦ ᑕᑯᑦᓴᐅᓂᐊᓕᕐᒥᒐᑦᑕ. ᑕᐅᑐᑦᑎᑕᐅᓂᐊᖅᑐᒍᑦ ᐱᖓᓲᓕᖓᔪᓂᒃ ᐅᓐᓄᒃ, ᓯᕗᓪᓕᐅᓂᐊᖅᑐᑦ ᑲᖏᖅᖠᓂᕐᒥᐅᑦ. ᑕᐃᒃᑯᐊ ᐱᓕᐴᓯ ᑰᓂᓘᓯᐅᑉ ᐃᙱᒐᓕᐊᒥᓂᖓᓂᒃ ᐃᙱᓕᐅᑎᓂᐊᕐᒪᑕ, Leo Sapgood-Midley ᑐᑭᓯᒋᐊᓚᐅᕐᒥᑕ ᑭᒃᑰᒻᒪᖔᑕ. Now this is it. This is your chance. This is your chance. ᐱᓕᐴᓯ ᑰᓂᓘᓯ ᐱᖓᖅᑑᒥᐅᑕᖅ ᐃᙱᖃᑦᑕᖅᑕᖓᑦ ᕈᐊᓂᔅ ᑐᔭᓕᐊᖅ ᐆᒃᑐᖃᖅᑕᐅᓚᐅᕐᒪᑦ ᑲᖏᖅᖠᓂᕐᒥᑦ ᐃᙱᕋᓱᐊᖅᑐᓂᒃ, ᑲᖏᖅᖠᓂᕐᒥᑦ ᐃᙱᖅᑐᓂᒃ ᑕᐅᑐᕋᓐᓈᖅᑎᑦᓯᔪᓂᒃ, July 1, 2 ᐊᒻᒪ 4-ᖑᑎᓪᓗᒍ, 1998-ᖑᑎᓪᓗᒍ. ᑕᐃᒪᓕ ᑖᒃᑯᐊ ᐆᒃᑐᕋᓚᐅᖅᑐᑦ ᑲᖏᖅᖠᓂᕐᒥᐅᑖᑦ ᐃᙱᕆᐊᖅᑐᖅᓯᒪᙱᑦᑑᒐᓗᐊᑦ, ᑭᓯᐊᓂ ᐆᒃᑐᕋᕈᓐᓇᓚᐅᕐᒪᑕ ᑖᑉᓱᒪ ᐱᓕᐴᓯ ᑰᓂᓘᓯ ᐃᙱᖃᑦᑕᖅᑖᓂᒃ ᕈᐊᓂᔅ ᑐᔭᓕᐊᕐᒥᒃ. ᑖᒃᑯᐊ ᐆᒃᑐᕋᓚᐅᖅᑐᑦ Joe ᖃᓗᔾᔭᖅ, Donald ᖃᖅᑯᖅ, Sarah ᖃᕝᕕᑦᑐᖅ, ᐊᒻᒪᓗ Simon Bruce. ᑖᑉᓱᒪᙵᑦ Charlie ᐸᓐᓂᒍᓂᐊᕐᒥᑦ ᐆᒃᑐᖃᖅᑎᑕᐅᑎᓪᓗᒋᑦ ᓇᓕᐊᒃᓵᓚᒃᓴᓚᐅᕐᒪᖔᑦ ᖃᐅᔨᒋᐊᓚᐅᕐᒥᓚᕗᑦ. One more. Okay. Two. ᑕᐃᒪ fourth place-ᖑᖅᑲᐅᔪᖅ ᓇᒡᔪᒃ ᐸᑦᑕᒃᑐᖅᑕᐅᓕ. ᐃᒥᖓᕐᓂᐊᓕᖅᐳᖅ. ᖁᔭᓐᓇᒦᒃᑲᐃᓕ. Okay. ᔭᐃ. ᖁᔭᓐᓇᒦᒃ ᓇᒡᔪᒃ. Third place. ᖃᓂᒌᒃᑐᓗᐊᑯᓗᖃᐅᒻᒪᑕ ᑖᒃᑯᐊ Simon Bruce. ᐃᒥᖓᕐᓂᐊᓕᕆᕗᑎᑦ ᐸᓂᒃ ᐋᓕᐅᕗᑭᐊᖅ. Thank you, ᐸᓂᒍᓂᐊᖅ. ᐄ. Second place-ᖑᖅᑲᐅᔪᖅ ᑎᕆᒐᓂᐊᖅ Joe ᖃᓗᔾᔭᖅ. ᐄ, ᖃᓗᓈᓕᒻᒪᑦ ᐊᕕᙵᓕᖅᐳᑎᑦ ᑕᐃᓐᓇᓗ. ᐊᑏ ᑕᐃᓐᓇ ᐅᖃᐅᓯᕆᓗᒍ. ᐅᖃᐅᓯᕆᓪᓗᒍ, I wanna hear. ᐊᑏ, ᐄ. ᐊᕕᖃᑎᒋᓂᐊᓕᖅᐸᑦ ᐅᐊᑦᓯᐊᕈ, yeah, ᑕᐃᔭᐅᖅᑳᕐᓗᒍ. I'll take the bottom half and I'll give him the top half. Yeah. Okay? Yeah, okay. Merci beaucoup. ᑕᐃᒪ ᐊᔪᙱᓛᖑᖅᑲᐅᔪᖅ ᑖᓐᓇ ᒪᒃᑯᓛᖑᑉᓗᓂ, the youngest one, Sarah, ᐸᑦᑕᒃᑐᖅᑕᐅᓚᐅᕐᓕ. ᖁᔭᓐᓇᒦᒃ ᑕᐃᒃᑯᐊ ᐸᓂᒍᓂᐊᖅ ᖃᐃᖁᖅᑲᐅᒻᒪᒋᑦ, ᓵᓚᒃᓴᓗᒃᑖᕐᒪᑕ, ᑖᓐᓇ ᐸᓂᒍᓂᐊᖅ. ᖁᔭᓐᓇᒦᒃ ᐃᙱᑲᐃᓐᓇᖅᑐᓯ, ᑕᐃᓐᓇᓗ Leo Sapkut ᖁᔭᓐᓇᒦᕐᒥᔭᕗᑦ ᓴᓇᔪᒥᓂᖅᑕ ᑖᒃᑯᓇᙵᑦ ᐊᔾᔨᓕᐅᒐᐅᑲᐃᓐᓇᖅᑐᓂᒃ, ᑕᐃᒪᓕ Barney ᐊᐅᕚᖅ ᑐᑭᓯᒋᐊᕐᕕᒋᓂᐊᓕᕐᒥᔭᕗᑦ, ᑖᒃᑯᐊ ᑕᐅᑐᓐᓂᐊᖅᑕᑦᑕ ᒥᑦᓵᓄᑦ ᐅᕝᕙᐅᓇ. ᑐᙵᓱᒋᑦᓯ ᑭᐱᙳᔭᐅᑦ ᑕᑯᓐᓇᕐᓂᐊᓕᕐᒥᑎᓪᓗᒍ, ᐅᕙᖓ Barney ᐊᐅᕚᖅ. ᖃᒪᓂᑦᑐᐊᕐᒥ ᐅᐱᕐᖔᖅ Sally Webster ᑕᐅᑐᕋᓐᓈᖅᑎᑦᓯᓚᐅᖅᓯᒪᖕᒪᑦ. ᑕᐅᑐᓐᓂᐊᖅᑕᕗᑦ ᑖᑉᑯᐊ ᓯᕗᓪᓕᐅᓗᑎᒃ ᓄᑲᕋᐃᒃ ᐅᐃᓂ ᐅᕕᖓᔮᖅ ᐊᒻᒪᓗ Jean Simailat ᐊᓈᓇᖏᑦᑕ ᐱᓯᐊᓐᓂᒃ ᐊᑐᖅᑎᓪᓗᒋᑦ ᑕᐅᑐᓚᐅᕐᓚᕗᑦ. ᓇᓪᓗᐊᕕᒃ. ᑕᐃᒪ ᐅᒻᒥᖅᑐᖃᕐᓂᐊᓕᖅ. ᖁᓚᐅᖃᐃᒋᓐᓇᕆᐊᖃᓕᖅ. ᐅᓇᐃᔭ ᐅᐱᖏᓐᓇᕆᒐ ᐅᕙᖓᓕ, ᓈᓴᐃᖓᔭᐅᓐᓂᕋᒪ ᐅᓇᐃᔭ, ᔭ, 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 ᐊᐃᔭ, ᐅᓇᐃᔭ, ᔭ, ᔭ, ᔭ. ᐊᐃᔭ, ᐅᐱᓐᓇᕋᓗᐊᖅᐸ ᓇᖅᓯᖓᓲᖑᕐᓂᕐᒪᖔᑦ, ᑕᑯᔭᖏᓐᓇᒥ ᐅᓇ ᐃᓯᖅᑭᓵᓪᓚᖅᑐᒥᒃ ᒪᑦᓱᕆᒃᑳᓪᓚᖅᑐᒥᒡᓗ ᐃᓄᐃᓪᓕ ᐊᑯᓐᖓᓂᒃ ᓇᖅᓯᖓᔭᐅᓲᖑᕐᓂᖅ ᐅᔨᓕᖅᓯᓐᓇᕆᓪᓗᒍ ᐊᒥᖅᑲᒃᑎᑦᐸᓪᓗᒃᐸᒃᑲ ᓇᒡᔪᓕᒡᔪᐊᒡᓕ ᒪᒃᑯᒃᑕᓯᖅᑲᑉᓕ ᐊᕙᑎᖕᓂᒃ ᐅᑉᓗᒋᓐᓇᕐᓇᒋᒃ ᒪᒃᑯᖕᓇᑭᕈᑎᒋᓐᓇᖅᐸᒃᑲ ᓇᕈᓇᖅᐸᒃᑭᓐᓇᕋᒪ ᓇᔭᒻᒪ ᐃᓚᐃᓐᓂᒃ ᓇᕈᓇᖅᐸᒃᑭᓐᓇᖅᐳᖓ ᐊᖅᑕᓚᓗᐊᑦᓴᐃᓐᓇᖅ ᑎᒍᒃᑲᓐᓂᕆᓐᓇᓕᖕᓂᒃ ᓇᕙᓪᓕᕐᓂᒃ ᓂᓚᓕᕐᓂᒃ ᐅᓇᐃᔭ ᐅᐱᒋᙱᓐᓇᕆᒐ ᐅᕙᖓᓕ, ᓇᖅᓯᖓᔭᐅᓐᓂᕋᒪ ᐅᓇᐃᔭ, ᔭ, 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 ᐊᐃᔭ, ᐅᓇᐃᔭ, ᔭ, ᔭ, ᔭ. ᑖᒃᑯᐊᓕ ᑕᐅᑐᖕᓂᐊᓕᖅᑕᓯ Naomi ᐃᖅᑲᓕᖅ ᐊᒻᒪᓗ Hattie ᐊᑎᑐᒑ ᕿᐊᕐᕚᖅᑎᓪᓗᒋᑦ. ᐱᐊᓂᒡᕕᒃᓴᖅᐳᑦ ᑎᑭᐊᓂᖕᒥᖕᒪᑦ. ᑕᑯᕋᓐᓂᕆᓚᐅᕐᓂᕋᑉᓯᐅᒃ ᖁᕕᐊᓇᒃᑯᓂ. ᓴᓐᑕᐃᓕᖕᒪᑦᕉᒃ ᐱᐊᓂᒃᐸᓂᒃ ᑕᑯᔪᒫᕆᕙᑉᓯ, ᐅᕙᖓ Barney ᐋᕐᕋᖅ. ᐃᖃᓗᖕᓄᑦ ᐅᑎᓚᐅᕐᒥᑕ. ᖁᔭᓐᓇᒦᒃ ᖃᒪᓂᖅᑐᐊᒥᐅᑦ ᐊᒻᒪᓗ Barney. ᑕᐃᒪᓕ ᐃᖃᓗᓐᓅᑲᐃᓐᓇᕐᓂᐊᓕᕐᒥᒐᑦᑕ, ᑕᒫᓂ ᑐᓂᖅᑕᐃᖑᓚᐅᖅᑐᒥ ᐃᙱᖃᑦᑕᑎᓪᓗᒋᑦ, ᓂᔾᔭᐅᓯᔭᖅᑎᓪᓗᒋᓪᓗ ᑐᓴᕋᓐᓈᖅᑎᑕᐅᖃᑦᑕᓚᐅᖅᓯᒪᒻᒥᒐᑦᑕ, ᐅᕝᕙᓕ ᑕᐃᒃᑯᐊ ᐃᙱᖃᑦᑕᖅᑎᐅᔪᑦ ᑐᓃᑦ ᑐᓴᕋᓐᓈᑲᐃᓐᓇᓚᐅᕐᒥᓚᕗᑦ. ᑭᓱᓕᕆᙱᐅᔭᖅᖢᑕ ᐃᙱᐅᓯᐅᖑᔭᓕᕋᑦᑎᒍ ᑖᓐᓇ ᑕᐃᒪ ᓈᖅᑭᓚᐅᖅᓯᒪᔭᕗᑦ. ᐊᑎᖃᖅᖢᓂ ᖁᐸᓄᐊᑯᓗᐃᑦ. Thank you. ᑕᒫᓃᓪᓗᓂ ᐅᖅᑰᓯᓐᓇᕕᒡᔪᐊᕐᒪᑦ. ᐅᑯᐊᓗ ᓂᐱᖅᑯᖅᑐᓗᐊᒧᑦ ᐋᖅᑭᑦᑎᐊᖅᓯᒪᙱᕈᔪᖅᑯᐃ. The monitors are a little bit high or too loud. ᐄ, ᑕᐃᒪᕐᔫᒥᐊᓗᖃᐃ. ᐊᒻᒪ ᑖᓐᓇ ᑕᖅᑲᒃᑯᓐᓄᒐᓛᓗᒃ ᓂᓪᓕᐊᑎᓐᓂᐊᕐᒥᔭᕗᑦ ᐊᑎᖃᖅᖢᓂ ᕿᒧᒃᓯᖅᑎ, ᑕᐃᒃᑯᓇᙵᑦ ᑐᓴᕐᓂᕈᓱᖃᑦᑕᖅᑐᖅ. ᖁᔭᓐᓇᒦᒃ ᑕᐅᑐᕋᑖᖅᑐᓯ, ᐊᒻᒪᓗ ᑕᐃᒃᑯᐊ ᑕᐅᑐᕋᑖᖅᑕᕗᑦ ᐃᓘᓐᓇᑦᓯᐊᑎᒃ ᖁᔭᓐᓇᒦᕐᒥᔭᕗᑦ, ᑕᕝᕙᖓᓕ ᐃᖃᓗᓐᓂᒃ ᓈᓚᓯᓇᐅᓚᐅᔪᖓ, ᑕᕝᕘᓇ ᑭᐱᙳᔭᐅᑎᒃᑯᑦ ᑕᑯᑦᓴᐅᑲᐃᓐᓇᖅᑐᒍᑦ, ᐃᓘᓐᓇᓯᓐᓂᒃ ᑕᕝᕙᐅᕗᑏᓕᕆᕗᒍᑦ. ᒫᒎᓲᑦ ᓲᕐᓗ ᓇᑦᑏᑦ ᐱᔭᐅᓇᓱᓪᓚᕆᖃᑦᑕᓪᓚᕆᖕᒪᑕ ᐅᕙᓂ ᓂᕿᒋᔭᐅᓪᓚᕆᒃᑕᕆᓪᓗ ᐊᒻᒪ ᕿᓚᓗᒐᐃᑦ ᓂᕿᒋᔭᐅᓪᓚᕆᒃᑭᓪᓗᑎᒃ ᐊᒻᒪ ᐋᔪᕋᒃᑯᓪᓘᓐᓃᑦ ᑕᒪᐅᖓ ᑕᕝᕗᖓ Arctic Bear ᖃᓂᒋᔮᓄᐊᖅᐸᓪᓕᐊᓲᖑᒻᒪᑕ. ᑕᒪᐅᙵᐅᓕᖅᑎᓪᓗᒋᑦ ᐱᒻᒪᕇᔾᔪᑎᒋᔭᖓ ᐅᕙᓐᓂᒃ ᐃᒃᐱᐊᕐᔪᖕᒥᐅᒃᑲᑕᒪᖃᑦᑕᕐᓗᑎᒃ, ᐊᒻᒪᓗ ᐃᖏᕐᕋᔪᓕᕆᔩᑦ ᐃᓗᐊᕈᓐᓃᖅᑎᑕᐅᖃᑦᑕᕐᓂᖓᓄᑦ ᑭᖑᕙᕆᐊᖅᑎᑕᐅᓪᓗᑎᒡᓘᓐᓃᑦ ᕿᓚᓗᒐᐃᑦ ᒪᐅᙵᕐᓂᐊᖅᑐᒋᑦ ᐅᕝᕙᓘᓐᓃᑦ ᒫᓂ ᓇᑦᑎᕋᓱᖃᑦᑕᖅᑎᓪᓗᒋᑦ ᑕᐅᓄᖓᓗ ᐅᒥᐊᕐᔪᐊᑦ ᐃᓂᒋᖃᑦᑕᖅᑕᖓᑕ ᓇᓛᓂ ᓇᑦᑎᕋᓱᖃᑦᑕᖅᑎᓪᓗᒋᑦ ᐊᖅᑯᑎᒋᔭᖓ ᐃᓗᐊᕈᓐᓃᖅᑎᑕᐅᕙᒃᑎᓪᓗᒍ. ᓂᕐᔪᑎᓪᓗ ᓂᕿᒋᖃᑦᑕᖅᑕᖓ ᐅᓗᕆᐊᓇᖅᑑᖃᑦᑕᕐᒥᖕᒪᑦ ᓲᕐᓗ ᓇᑦᑏᑦ ᓂᕿᒋᖃᑦᑕᖅᑕᖓ ᐅᒥᐊᕐᔪᐊᑦ ᑭᕕᑳᓪᓚᖕᓂᕈᓂᓘᓐᓃᑦ, ᐋᓐᓂᖅᑐᖃᑳᓪᓚᖕᓂᕈᓂᓘᓐᓃᑦ, ᖃᓄᐃᑦᑐᖃᑳᓪᓚᖕᓂᕈᓂᓘᓐᓃᑦ. ᑕᒪᒃᑯᐊ ᐊᒃᑐᖅᑕᐅᔪᐃᓐᓇᐅᒐᔭᕐᒪᑕ. ᐋᖅᑭᖃᑦᑕᖅᑕᕗᓕᒫᓐᓇᐅᔪᒥᒃ ᐃᓄᐃᑦ ᐊᖑᓇᓱᒃᑏᑦ ᐊᓯᐅᔨᖃᑦᑕᓚᐅᕐᓂᖏᓐᓄᑦ ᑕᒪᒃᑯᓂᖓ ᖃᐅᔨᓯᒪᓪᓗᑕ ᐅᒥᐊᕐᔪᐊᑦ ᐃᓂᖏᑦᑎᒍᑦ. ᐅᒥᐊᕐᔪᐊᑦ ᑎᑭᒃᑳᖓᒥ ᐃᑲᔪᖅᑎᐅᓚᐅᑲᓲᑦ, ᖃᑦᓯᐊᕐᔫᓚᐅᑲᖃᑦᑕᕐᒥᖕᒪᑕ ᑮᓇᐅᔭᖅ ᐃᒃᐱᐊᕐᔪᖏᓐᓄᐊᖅᐹᓪᓕᖃᑦᑕᓪᓚᕆᒻᒥᔪᖅ ᐃᓄᐃᑦ. ᐋᔩᖃᑎᖃᖃᑦᑕᕐᓂᖅ ᓄᓇᓕᑦᑕ ᖃᓂᒋᔮᓄᐊᕐᓂᐊᖅᑐᓂ ᐱᐅᓂᖅᐹᖑᓪᓗᓂ ᐃᑲᔪᖅᑎᒌᑦᑎᐊᒻᒪᕆᒡᓗᑕ.